ꓮꓽ ꓙꓵ ꓢꓴ ꓧꓪ ꓧꓪ ꓠꓬꓲ ꓠꓬꓲ ꓗꓪ ꓢꓲ ꓒꓽ ꓬꓰ-ꓢꓴ ꓡꓰ ꓓꓰꓽ ꓠꓬ ꓟꓶˍ ꓟ ꓟꓸ ꓟꓲ ꓕꓱ ꓕꓲ ꓒꓳꓹ ꓔꓯ ꓛꓳꓽ ꓢꓲ ꓦ ꓢꓯꓼ ꓪꓽ ꓣꓳ ꓡꓯ꓿ ꓓꓽ ꓪꓴꓸ ꓗꓪ ꓟꓸ ꓟꓲ ꓕꓲ ꓠꓬꓲ ꓝꓲꓸ ꓔꓯ ꓣꓳ ꓵ ꓓꓴ ꓬꓲ ꓡꓯ꓿ ꓡꓴꓽ ꓘꓹ ꓕꓳ ꓶ 11 ꓕꓱ 5 ꓝꓲꓸ ꓐꓰ 13 ꓝꓲꓸ ꓗꓪ ꓬꓰ-ꓢꓴ ꓡꓰ ꓝꓮꓲ ꓬꓲꓹ ꓪꓽ ꓔꓯ ꓠꓴ ꓪꓽ ꓗꓪ ꓟ ꓕꓱ ꓣꓳ ꓠꓬ ꓬꓲꓹ ꓗ ꓛꓳꓽ ꓕꓱ ꓣꓳ ꓔꓯ ꓦꓲ ꓔꓱꓹ ꓫꓵ ꓗꓪ ꓙꓰ ꓢꓲ ꓗ ꓛꓳꓽ ꓥꓪ ꓔꓯ ꓑ ꓑ ꓢ ꓑꓬꓸ ꓛꓲ ꓖꓶ ꓡꓯ꓿ ꓮ ꓡꓲꓳ ꓐꓯ ꓠꓬ ꓥꓪ ꓗ ꓛꓳꓽ ꓕꓱ ꓣꓳ ꓥꓪ ꓦꓲ ꓗꓪ ꓛꓲ ꓡ ꓢꓲ ꓥꓪ ꓬꓲ ꓔꓯ ꓮꓸ ꓫꓵ ꓖꓶ ꓤ ꓓꓴ ꓐꓯ ꓖꓶ ꓐꓷˍ ꓠꓬ ꓬꓲ ꓠꓽ ꓦꓲ ꓠꓯꓸ ꓘꓪ ꓐꓰ ꓒꓳꓹ ꓖꓶ ꓢꓲ ꓥꓪ ꓔꓯ ꓕꓽ ꓘꓶꓻ ꓡꓶꓽ ꓡꓯ꓿ ꓮ ꓟꓶ ꓠꓽ ꓗꓹ ꓘꓶꓽ ꓝꓲ ꓗꓷꓳ꓿ ꓤ ꓠꓱ ꓐꓴˍ ꓟꓲ ꓬꓲꓼ ꓖꓴ ꓗꓪ ꓥꓪ ꓐꓰ ꓕꓲ ꓪꓺꓼ ꓬꓲꓼ ꓔ ꓔꓬ ꓡꓳ꓿ ꓠꓴ ꓔꓯ ꓑ ꓑ ꓧꓪ ꓖꓶ ꓠꓹ ꓟ ꓥꓪ ꓔꓴ ꓡ ꓟꓽ ꓠ ꓐꓯ ꓖꓶˍ ꓥꓳ꓿ ꓖꓳ ꓡꓱ ꓥ ꓟꓲ ꓠꓴ ꓪꓽ ꓔꓯ ꓥꓪ ꓐꓯ ꓖꓶˍ ꓠꓬꓲ ꓬꓲ ꓪꓴꓸ ꓕꓯ ꓬꓲ ꓟꓽ ꓔꓴ ꓡ ꓥ ꓟꓲ ꓡ ꓞꓳ ꓖꓳ ꓕꓲ ꓣꓳ ꓡꓰ ꓬꓲ ꓗꓪ ꓛꓳꓽ ꓔꓯ ꓟꓽ ꓓ ꓟꓽ ꓢ ꓓꓰꓽ ꓐꓷˍ ꓠꓬ ꓬꓲ ꓔꓴ ꓡ ꓢꓲ ꓬꓲ ꓮꓸ ꓫꓵ ꓣꓱꓽ ꓬꓰˍ ꓟꓲ ꓖꓶ ꓡ ꓥꓳ꓿ ꓥꓪ ꓝꓮꓲ ꓠꓴ ꓪꓽ ꓔꓯ ꓐꓯ ꓖꓶˍ ꓠꓬꓲ ꓓꓰꓽ ꓖꓳ ꓡꓱ ꓠꓬ ꓠꓴ ꓪꓽ ꓔꓯ ꓖꓶ ꓡ ꓥꓳ꓿ ꓧꓪ ꓖꓳ ꓡꓱ ꓠꓬ ꓠꓴ ꓪꓽ ꓧꓪ ꓟꓶˍ ꓥꓳ꓿ ꓗꓹ ꓘꓶꓽ ꓲ ꓖꓳ ꓡꓱ ꓠꓬ ꓠꓴ ꓪꓽ ꓔꓯ ꓒꓴ ꓖꓶ ꓡ ꓥꓳ꓿ ꓮ ꓡꓲꓳ ꓐꓯ ꓠꓬ ꓓꓰꓽ ꓢꓴ ꓠꓬ ꓓꓰꓽ ꓟꓶˍ ꓥꓳ꓿ ꓧꓪ ꓢꓴ ꓠꓬ ꓧꓪ ꓟꓶˍ ꓥꓳ꓿ ꓗꓹ ꓘꓶꓽ ꓲ ꓢꓴ ꓔꓯ ꓠꓬ ꓒꓴ ꓖꓶ ꓡ ꓥꓳ꓿ ꓠꓴ ꓪꓽ ꓗꓳꓸ ꓡꓳ ꓗꓪ ꓐꓹ ꓐ ꓣꓱꓽ ꓢꓴ ꓕꓲ ꓣꓳ ꓔꓯ ꓬꓲ ꓤ ꓡꓰ ꓥꓪꓸ ꓓꓰꓽ ꓡ ꓠꓬ ꓬꓲ ꓔꓯ ꓩꓴ ꓕꓲ ꓟ ꓖꓶ ꓢꓴ ꓙꓳˍ ꓡ꓿ ꓮꓸ ꓬꓹ ꓩꓴ ꓓꓰꓽˍ ꓠꓬ ꓟꓲ ꓙꓱ ꓖꓶ ꓢꓴ ꓙꓳˍ ꓡ꓿ ꓠꓴ ꓪꓽ ꓠꓬ ꓥꓶˍ ꓟ ꓡ ꓞꓳ ꓥ ꓟꓲ ꓠꓴ ꓪꓽ ꓤ ꓠꓱ ꓐꓴ ꓔꓯ ꓙꓲˍ ꓟ ꓡꓲꓽ ꓫꓴ ꓖꓶ ꓠꓹ ꓟ ꓢꓷꓸ ꓠꓬ ꓟꓴꓽ ꓗꓪ ꓗꓪ ꓟ ꓠꓴ ꓪꓽ ꓐꓹ ꓐ ꓠꓽ ꓬꓲ ꓔꓯ ꓓꓰꓽ ꓢꓴ ꓔꓯ ꓠꓴ ꓪꓽ ꓢꓷꓸ ꓟꓽ ꓞꓲ ꓢꓲꓽ ꓫꓬ ꓟ ꓦ ꓖꓶ ꓡ ꓥꓳ ꓟꓽ ꓥ ꓡ ꓐꓯ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓐꓳ ꓠꓬ ꓮ ꓕꓯ ꓥ ꓟꓲ ꓪꓴ-ꓢ ꓔꓯ ꓪꓽ ꓪꓴꓽ ꓘꓳ ꓢꓲ ꓶꓼ ꓓꓲꓽ ꓠ ꓗꓹ ꓟ ꓥꓳ꓿ ꓖꓳ ꓡꓱ ꓥ ꓟꓲ ꓪꓴ-ꓢ ꓔꓯ ꓶꓼ ꓓꓲꓽ ꓠ ꓗꓹ ꓐꓯˍ ꓟ ꓗꓪ ꓦꓯꓸ ꓠꓲꓹ ꓙꓵꓽˍ ꓟ ꓠꓲꓹ ꓟ ꓟꓽ ꓙꓳ ꓠꓹ ꓟ ꓤ ꓟꓳ ꓠ ꓗꓹ ꓡꓳ꓿ ꓡ ꓞꓳ ꓕꓲ ꓐꓱ ꓠꓬ ꓪꓴ-ꓢ ꓔꓯ ꓶꓼ ꓓꓲꓽˍ ꓟ ꓮ ꓕꓯ ꓟꓶ ꓕꓯ ꓙꓳˍ ꓡꓳ꓿ ꓪꓴ-ꓢ ꓖꓶ ꓡ ꓟ ꓣꓱꓽ ꓛꓰ ꓘꓳ ꓣꓴ ꓟꓶ ꓕꓯ ꓖꓶ ꓡ ꓢꓴ ꓪꓴ-ꓢ ꓔꓯ ꓟꓲ ꓡꓲ ꓗꓴˍ ꓡꓳ꓿ ꓕꓱ ꓟ ꓠꓬ ꓦꓯꓸ ꓠꓲꓹ ꓙꓵꓽˍ ꓟ ꓗꓪ ꓐꓰ ꓒꓬꓱꓼ ꓡ ꓟ ꓥ ꓡꓳ꓿ ꓖꓳ ꓡꓱ ꓠꓬ ꓦꓯꓸ ꓠꓲꓹ ꓙꓵꓽˍ ꓟ ꓠꓲꓹ ꓟ ꓟꓽ ꓙꓳ ꓙꓳ ꓐꓰ ꓪꓴ-ꓢ ꓔꓯ ꓮ ꓕꓯˍ ꓟꓲ ꓞꓳ ꓒꓴꓽ ꓗꓴꓸ ꓢꓴ ꓒꓬꓱꓼ ꓡ ꓢꓲ ꓪꓴ-ꓢ ꓟꓲꓽ ꓙꓬ ꓗꓪ ꓶꓼ ꓓꓲꓽˍ ꓟ ꓮꓽ ꓙꓵ ꓘꓳ ꓣꓴ ꓟꓶ ꓢꓴ ꓒꓬꓱꓼ ꓡ ꓝꓲ ꓐꓰ ꓐꓯ ꓢꓲ ꓟꓸ ꓟꓲ ꓕꓲ ꓗꓪ ꓠꓹ ꓢꓲ ꓥꓳ꓿ ꓫꓸ ꓟꓳ꓿